Okay, Rosina party. ꯁꯤ ꯂꯣꯏꯔꯒ ꯇ꯭ꯔꯦꯗꯤꯁꯅꯦꯜ ꯑꯃꯗꯤ ꯃꯍꯥꯛꯀꯤ friends ready ꯇꯧꯗꯨꯅ ꯂꯩꯕꯤꯌꯨ꯫ ꯆꯥꯕ ꯇꯥꯏ ꯍꯥꯏꯕ꯫ ꯑꯗꯨꯅ shorten ꯇꯧꯔꯣꯕ꯫ ꯑꯩ ꯍꯧꯔꯗꯤ ꯁꯠ shorten ꯇꯧꯔꯣ꯫ ꯂꯥꯎ ꯊꯦꯡꯉꯦꯕ꯫ ꯃꯤ ꯊꯥꯏ ꯀꯩ ꯊꯥꯏꯅ꯫ ꯆꯠꯈꯣ꯫ Next party, tell them to go. ꯂꯩꯃ and her party ready ꯇꯧꯔꯒꯗꯤ stage ꯅꯥꯀꯟꯗ ꯂꯩꯕꯤꯔꯣ꯫ ꯌꯥꯝ ꯀꯨꯏꯅ ꯃꯇꯝ ꯄꯤꯔꯔꯣꯏ ꯑꯩꯈꯣꯏ꯫ Okay. Fashion show. ꯁꯤꯒꯤ ꯃꯇꯨꯡꯗ ꯑꯩꯈꯣꯏ program ꯑꯁꯤꯁꯨ ꯑꯍꯨꯝꯗ ꯉꯥꯏꯁꯤꯜꯂꯛꯑꯕꯅꯤ꯫